ꓠꓻ ꓫꓵꓽ ꓬꓲ ꓟꓴꓽ ꓗꓪ ꓛꓲ ꓠꓻ ꓡꓰ ꓔꓬ ꓢꓴ ꓐꓴ ꓚꓵ ꓡꓰ ꓞꓳ ꓤ ꓐꓴ ꓐꓯˍ ꓕꓯ ꓠꓻ ꓫꓵꓽ ꓟꓽ ꓓ ꓡꓱ ꓫꓵ ꓐꓰ ꓣꓱꓽ ꓙ ꓟꓽ ꓙꓲ ꓡꓱ ꓫꓵ ꓕꓱ ꓟ ꓔꓯ ꓮ ꓕꓯˍ ꓟꓲ ꓙ ꓟ ꓠꓽ ꓗꓷ ꓡꓰ ꓔꓬ ꓟ ꓥꓳ꓿ ꓠꓻ ꓫꓵꓽ ꓓꓻ ꓡꓰ ꓠꓹ ꓟ ꓮꓸ ꓠꓷꓹ ꓤ ꓬꓲ ꓚꓱ ꓙꓳ ꓥ ꓟꓲ ꓠꓻ ꓢꓴ ꓮꓽ ꓙꓵ ꓠꓲꓹ ꓗꓪ ꓠꓲꓹ ꓞꓲꓼ ꓫꓵꓽ ꓠꓹ ꓟ ꓬꓲ ꓚꓱ ꓙꓳˍ ꓟ ꓥ ꓢꓲ ꓟꓲ ꓠꓯ ꓡ ꓞꓳ ꓢꓳ ꓙꓳ ꓠꓹ ꓟ ꓬꓲ ꓙ ꓠꓹ ꓟ ꓦ ꓓꓲ ꓒꓳ ꓗꓪ ꓠꓲꓹ ꓟ ꓓꓲ ꓒꓳ ꓗꓪ ꓢꓰꓼ ꓗꓷ ꓠꓹ ꓟ ꓥ ꓡꓳ꓿ ꓕꓲ ꓧꓪ ꓧꓪ ꓠꓻ ꓔꓬ ꓢꓴ ꓐꓴ ꓠꓬ ꓫꓸ ꓪ ꓕꓱ ꓟꓽ ꓐ ꓡ꓿ ꓕꓲ ꓧꓪ ꓧꓪ ꓣꓳ ꓔꓯ ꓟꓽ ꓙ ꓪ ꓐꓰ ꓓꓳ ꓙ ꓡꓳ꓿ ꓖꓳ ꓡꓱ ꓥ ꓟꓲ ꓬꓲ ꓪꓽ ꓡꓰ ꓒꓰꓹ ꓔꓯ ꓣꓱꓽˍ ꓕꓯ ꓣꓱꓽ ꓐꓰ ꓙ ꓡꓰ ꓘꓳ ꓔꓬ ꓟ ꓔꓯ ꓢꓶ ꓔ ꓡꓳ꓿ ꓮ ꓕꓯ ꓟꓲ ꓠꓻ ꓫꓵꓽ ꓗꓷ ꓠꓹ ꓟ ꓠꓬ ꓟꓽ ꓐ ꓡ꓿ ꓖꓳ ꓡꓱ ꓥ ꓟꓲ ꓠꓻ ꓔꓬ ꓢꓴ ꓐꓴ ꓔꓯ ꓮ ꓕꓯ ꓟꓲ ꓠꓬꓲ ꓠꓹ ꓐ ꓡ ꓡꓳ꓿ ꓮ ꓕꓯ ꓟꓲ ꓣꓱꓽ ꓙ ꓔꓳ ꓙ ꓐ ꓡ ꓟꓬ ꓛꓲ ꓠꓻ ꓫꓵꓽ ꓗꓷ ꓐꓰ ꓢꓲ ꓫꓬ ꓢꓴ ꓬꓳ-ꓦ ꓒꓳ-ꓡꓳ ꓠꓬꓲ ꓡꓰ ꓐꓰ ꓔ ꓟ ꓥꓳ꓿ ꓕꓱ ꓟ ꓗꓪ ꓐꓰ ꓠꓻ ꓫꓵꓽ ꓓꓻ ꓡꓰ ꓠꓹ ꓟ ꓣꓱꓽ ꓙ ꓔꓳ ꓙ ꓟ ꓙꓳ ꓡ ꓟ ꓥꓳ꓿ ꓕꓱ ꓟ ꓠꓬ ꓠꓻ ꓢꓴ ꓔꓯ ꓠꓻ ꓫꓵꓽ ꓗꓷ ꓟ ꓡꓰ ꓟ ꓞꓲ ꓕꓲ ꓣꓳ ꓚꓳ ꓕꓲ ꓣꓳ ꓫꓱꓹ ꓡꓰ ꓘꓪ ꓟ ꓐꓰ ꓠꓬꓲ ꓠꓹ ꓔꓳ ꓙ ꓬꓲ ꓙ ꓟ ꓟꓲ ꓥ ꓡꓳ꓿ ꓫꓸ ꓓꓴ ꓔꓳ ꓤ ꓟ ꓚꓲ ꓗꓪ ꓕꓲ ꓦꓲ ꓡ ꓞꓳ ꓐꓴ ꓔꓯ ꓕꓲ ꓣꓳ ꓕꓳ ꓕ ꓒꓲ ꓡꓲ ꓞꓲ ꓬꓲ ꓪꓽ ꓗꓳ ꓓꓴ ꓦ ꓐꓱ ꓪꓰ ꓐꓰ ꓞꓳ ꓙꓳ ꓢꓰꓸ ꓔꓬ ꓟ ꓚꓲ ꓗꓪ ꓡꓳ ꓡꓲ ꓗꓪ ꓛꓲ ꓣꓱꓽ ꓙ ꓔꓳ ꓙ ꓠꓹ ꓟ ꓣꓱꓽ ꓬꓰ ꓡꓳ꓿ ꓠꓻ ꓫꓵꓽ ꓬꓲ ꓟꓴ ꓗꓪ ꓛꓲ ꓠꓻ ꓡꓲ ꓔꓬ ꓢꓴ ꓐꓰ ꓬꓲ ꓪꓽ ꓕꓲ ꓦꓲ ꓡ ꓞꓳ ꓐꓴ ꓮ ꓕꓯ ꓟꓲ ꓣꓱꓽ ꓬꓰ ꓟ ꓠꓲ ꓞꓲ ꓟꓲ ꓠꓲ ꓡ ꓞꓳ ꓐꓴ ꓗꓪ ꓐꓰ ꓬꓲ ꓙ ꓔꓳ ꓙ ꓪ ꓡꓰ ꓠꓹ ꓟ ꓐꓱ ꓐꓽ ꓘꓳ ꓙ ꓓꓴ ꓬꓲ ꓡꓯ꓿